ꓓ-ꓪꓴ ꓗꓪ ꓪꓴ-ꓢ ꓣꓱꓽ ꓛꓰ ꓔꓯ ꓘꓶꓻ ꓫꓸ ꓟꓳ ꓐꓰ ꓐꓯ ꓠꓲꓹ ꓫꓵˍ ꓡꓳ ꓥ꓿ ꓔꓯ ꓗꓪ ꓘꓴ ꓜꓲ ꓢꓴ ꓗꓪ ꓔꓬ ꓟ ꓟꓸ ꓒ ꓟꓸ ꓟ ꓐꓴ ꓬꓲꓼ ꓤ ꓠꓬꓲ ꓤ ꓐꓴ ꓫꓵꓽ ꓤ ꓧꓪ ꓤ ꓐꓴ ꓡꓰ ꓬꓲ ꓙꓵꓹ ꓖꓶ ꓡ ꓢꓲ ꓠꓬꓲ ꓪꓴ-ꓢ ꓐꓯ ꓘꓶꓽ ꓗꓪ ꓐꓰ ꓕꓱ ꓡꓰ ꓢꓯꓼ ꓖꓶ ꓠꓹ ꓟ ꓬꓲ ꓙꓵꓹ ꓘꓳ ꓣꓴ ꓟꓶˍ ꓠꓬꓲ ꓮꓽ ꓘꓶꓻ ꓫꓸ ꓟꓳ ꓐꓰ ꓕꓱ ꓡꓰ ꓐꓯ ꓠꓲꓹ ꓫꓵˍ ꓡꓳ ꓥ꓿ ꓝꓮꓲ ꓢꓲ ꓠꓬꓲ ꓥ ꓠꓴ ꓟꓽ ꓥ IBM ꓗꓪ ꓢꓪꓸ ꓟ ꓗꓪ ꓟꓲ ꓘꓴ ꓜꓲ ꓞꓳ ꓗꓪ ꓐꓰ ꓓꓳꓹ ꓙ ꓪꓴꓽ ꓙ ꓡ ꓪꓴꓸ ꓕꓽ ꓬꓲ ꓣꓳ ꓗꓪ ꓐꓰ ꓣꓳ ꓫꓵꓽ ꓤ ꓧꓪ ꓤ ꓗꓪ ꓐꓰ ꓕꓲ ꓣꓳ ꓕꓲ ꓠꓴ ꓡꓰ ꓓꓳꓹ ꓙ ꓡ ꓢꓲ ꓠꓬꓲ ꓥꓪ ꓠꓴ ꓞꓲ ꓠꓲꓹ ꓢ ꓘꓳꓼ ꓢꓳ ꓓꓳ ꓡꓰ ꓗꓪ ꓛꓲ ꓧꓪꓸ ꓧꓪ ꓐꓰ ꓕꓱ ꓡꓰ ꓪꓴ-ꓢ ꓐꓯ ꓘꓶꓽ ꓢꓳ ꓪ ꓠꓬꓲ ꓘꓴ ꓜꓲ ꓞꓳ ꓕꓱ ꓗꓪ ꓔꓬ ꓟ ꓮꓽ ꓙꓵ ꓢꓴ ꓔꓯ ꓥ ꓟꓲ ꓮꓽ ꓘꓶꓻ ꓫꓸ ꓟꓳ ꓐꓰ ꓕꓱ ꓡꓰ ꓐꓯ ꓠꓲꓹ ꓫꓵˍ ꓡꓳ ꓥ꓿ ꓖꓳ ꓡꓱ ꓢꓲ ꓠꓬꓲ ꓣꓳ ꓠꓬꓲꓸ ꓠꓬꓲ ꓪꓴ-ꓢ ꓐꓯ ꓘꓶꓽ ꓗꓪ ꓐꓰ ꓟꓽ ꓙ ꓡꓯꓽ ꓘꓳ ꓧꓶꓸ ꓕꓯ ꓪꓽ ꓕꓲ ꓘꓶꓽ ꓘꓴ ꓓꓴ ꓬꓰ ꓡꓯ ꓥ꓿ ꓥꓪ ꓠꓴꓽ ꓔꓯ ꓮ ꓕꓯˍ ꓟꓲ ꓠꓲꓹ ꓠꓴ ꓔꓬ ꓢꓴ ꓥꓪ ꓠꓴꓽ ꓐꓹ ꓐ ꓪꓴ-ꓢ ꓠꓴ ꓣꓱꓽ ꓛꓰ ꓔꓯ ꓘꓶꓻ ꓫꓸ ꓟꓳ꓿ ꓟꓲ ꓟꓲ ꓮ ꓓꓲꓽ ꓒ ꓟ ꓢꓲ ꓒꓽ ꓛꓳꓽ ꓠꓬꓲ ꓟꓶꓽ ꓘꓶꓽ ꓝꓲ ꓗꓪˍ ꓟꓲ ꓥꓪ ꓠꓴꓽ ꓠꓴ ꓟꓲ ꓙꓬ ꓗꓪ ꓙꓲ ꓞꓲ ꓡ ꓢꓲ ꓠꓬꓲ ꓠꓴ ꓔꓯ ꓫꓱꓸ ꓖꓶ ꓟꓲ ꓓꓳꓽ ꓖꓶˍ ꓟ ꓡꓰ ꓟꓽ ꓞꓲ ꓥꓪ ꓠꓴꓽ ꓔꓱꓹ ꓫꓱ ꓗꓪ ꓠꓴ ꓐꓯ ꓘꓶꓽ ꓗꓪ ꓐꓰ ꓙꓻ ꓡꓯꓽ ꓘꓳ ꓠꓹ ꓟ ꓬꓲ ꓙꓵ ꓥꓪ ꓠꓴꓽ ꓘꓳ ꓣꓴ ꓟꓶˍ ꓠꓬꓲ ꓠꓴ ꓔꓯ ꓫꓸ ꓟꓳ꓿ ꓙꓲ ꓕꓱ ꓟ ꓠꓯꓸ ꓘꓴꓽ ꓗꓪ ꓟꓲ ꓐꓹ ꓐ ꓪꓴ-ꓢ ꓠꓴ ꓠꓲ ꓡꓳꓸ ꓙ ꓔ ꓙ ꓖꓶ ꓢꓲ ꓠꓬꓲ ꓥꓪ ꓠꓴꓽ ꓠꓲꓹ ꓟ ꓔꓯ ꓥ ꓟꓲ ꓠꓴ ꓫꓵꓽ ꓫꓬ ꓟ ꓦ ꓡꓰ ꓗꓹ ꓘꓶꓽ ꓒꓴ ꓗꓷ ꓔ ꓖꓶ ꓢꓲ ꓠꓬꓲ ꓠꓴ ꓐꓯ ꓘꓶꓽ ꓔꓯ ꓙꓽ ꓜꓲꓼ ꓐ ꓡ ꓠꓹ ꓟ ꓥꓪ ꓠꓴꓽ ꓔꓯ ꓙꓽ ꓜꓲꓼ ꓠꓲꓹ ꓢꓷꓸ ꓠꓲꓹ ꓧꓳꓽ ꓖꓶ ꓡꓯ꓿ ꓥꓪ ꓠꓴꓽ ꓕꓱ ꓟꓬ ꓫꓵꓽ ꓶꓼ ꓓꓰꓽ ꓚꓲꓸ ꓢꓲ ꓒꓽ ꓬꓰ-ꓢꓴ ꓟꓲꓽ ꓗꓪ ꓐꓰ ꓔꓬ ꓥꓳ꓿ ꓟꓲ ꓟꓲ ꓙꓻ ꓡꓯꓽ ꓘꓳ ꓠꓲꓹ ꓫꓵˍ ꓟ ꓬꓲ ꓕꓲ ꓟꓳꓼ ꓠꓬꓲ ꓪꓴ-ꓢ ꓤ ꓠꓱ ꓕꓲ ꓣꓳ ꓒꓬꓱꓼ ꓡ ꓕꓯ ꓣꓳ ꓬꓲꓻ ꓙꓲꓽ ꓙꓳˍ ꓟ ꓐꓰ ꓢꓲ ꓠꓬꓲ ꓕꓲ ꓟꓳꓼ ꓕꓱ ꓡꓱ ꓣꓴ ꓔ ꓟ ꓥ ꓡꓳ ꓥ꓿ ꓪꓴ-ꓢ ꓤ ꓠꓱ ꓕꓲ ꓣꓳ ꓣꓳ ꓒꓬꓱꓼ ꓡ ꓟ ꓠꓬ ꓣꓳ ꓮꓽ ꓐꓽ ꓮ ꓟ ꓗꓪ ꓐꓰ ꓟꓽ ꓥ ꓥ꓿ ꓣꓳ ꓪꓴ-ꓢ ꓤ ꓠꓱ ꓕꓲ ꓣꓳ ꓒꓬꓱꓼ ꓡ ꓟ ꓠꓬ ꓬꓰ-ꓢꓴ ꓙꓲ-ꓢꓴ ꓗꓪ ꓐꓰ ꓥ ꓡꓳ ꓥ꓿ ꓖꓳ ꓡꓱ ꓢꓲ ꓠꓬꓲ ꓣꓳ ꓪꓴ-ꓢ ꓤ ꓠꓱ ꓕꓲ ꓣꓳ ꓒꓬꓱꓼ ꓡ ꓕꓯ ꓣꓳ ꓔꓯ ꓠꓬ ꓙꓲˍ ꓟ ꓟꓲꓽ ꓗꓪ ꓢꓯꓸ ꓔꓬ ꓠꓹ ꓟ ꓪꓴ-ꓢ ꓠꓬ ꓧꓶꓸ ꓕꓯ ꓡꓰ ꓣꓳ ꓔꓯ ꓙꓽ ꓖꓶ ꓔ ꓟ ꓥ ꓡꓳ ꓐꓰ ꓬꓲ-ꓩꓴ-ꓢꓳ ꓕꓳ ꓶ 2 ꓕꓱ 10 ꓝꓲꓸ ꓗꓪ ꓟꓲ ꓕꓱ ꓡꓱ ꓐꓯ ꓔ ꓟ ꓥ ꓡꓳ ꓥ꓿ ꓖꓳ ꓡꓱ ꓠꓬꓲ ꓪꓴ-ꓢ ꓤ ꓠꓱ ꓕꓲ ꓣꓳ ꓒꓬꓱꓼ ꓡ ꓕꓯ ꓠꓬ ꓣꓳ ꓙꓲˍ ꓟ ꓟꓲꓽ ꓗꓪ ꓬꓰ ꓐ ꓡ ꓠꓹ ꓟ ꓮ ꓡꓲ ꓫꓵꓽ ꓬꓲꓻ ꓙꓲꓽ ꓙꓳˍ ꓟ ꓣꓳ ꓓꓴ ꓓꓴ ꓤ ꓠꓬꓲ ꓕꓳ ꓗꓪ ꓐꓰ ꓕꓲ ꓡꓰ ꓢꓳ ꓣꓴ ꓠꓲꓹ ꓫꓵˍ ꓟ ꓥ ꓡꓳ ꓥ꓿ ꓬꓲ ꓪꓴꓸ ꓕꓲ ꓕꓳ ꓗꓪ ꓠꓬ ꓮꓸ ꓫꓵ ꓥ ꓐꓯ ꓕꓯ ꓠꓬ ꓪꓴ-ꓢ ꓠꓲꓹ ꓡꓶꓽ ꓔꓯ ꓧꓪ ꓠ ꓗꓹ ꓡꓳ ꓥ꓿ ꓬꓲ ꓪꓴꓸ ꓕꓲ ꓕꓳ ꓗꓪ ꓠꓬ ꓮꓸ ꓫꓵ ꓑꓶꓸ ꓓꓴ ꓪꓴ-ꓢ ꓠꓲꓹ ꓡꓶꓽ ꓔꓯ ꓧꓪ ꓠ ꓗꓹ ꓡ ꓐꓯ ꓕꓯ ꓠꓬ ꓣꓳ ꓪꓴ-ꓢ ꓠꓲꓹ ꓡꓶꓽ ꓔꓯ ꓟꓽ ꓧꓪ ꓧꓪ ꓚꓲ ꓛꓬ ꓠꓲꓹ ꓡꓶꓽ ꓔꓯ ꓧꓪ ꓕꓯ ꓠꓬ ꓣꓳ ꓙꓲˍ ꓟ ꓟꓬꓱꓽ ꓮꓸ ꓫꓵ ꓬꓰˍ ꓥ ꓟꓲ ꓬꓲ ꓖꓪꓽ ꓡꓰ ꓥ ꓟ ꓕꓱ ꓡꓱ ꓡꓳꓸ ꓟꓳ ꓪ ꓓ ꓥ꓿ ꓮ ꓡꓲ ꓗꓹ ꓠꓬꓲ ꓐꓯ ꓕꓯ ꓠꓬ ꓣꓳ ꓟꓽ ꓦ ꓡꓱ ꓢꓴ ꓠꓯꓸꓼ ꓗꓪ ꓟꓲ ꓣꓳ ꓔꓱꓹ ꓠꓬꓲ ꓫꓸ ꓡꓳ ꓥ꓿ ꓟꓽ ꓦ ꓡꓱ ꓢꓴ ꓐꓴ ꓠꓬ ꓬꓲ ꓪꓽ ꓠꓬ ꓙꓲˍ ꓟ ꓟꓬꓱꓽ ꓠꓬ ꓮꓸ ꓫꓵ ꓐꓯ ꓖꓴ ꓟꓽ ꓓ ꓬꓰˍ ꓟ ꓕꓱ ꓡꓱ ꓣꓳ ꓮꓽ ꓘꓶꓸ ꓡꓳꓸ ꓟꓳˍ ꓟ ꓥ ꓡꓳ ꓥ꓿ ꓖꓳ ꓡꓱ ꓠꓬꓲ ꓪꓴ-ꓢ ꓤ ꓠꓱ ꓔꓯ ꓣꓳ ꓔꓯ ꓐꓯ ꓔ ꓟ ꓠꓬ ꓟ-ꓕꓲ ꓕꓳ 6 ꓕꓱ 33 ꓝꓲꓸ ꓗꓪ ꓣꓳ ꓕꓲ ꓕꓶꓹ ꓤ ꓵ ꓓꓴ ꓡꓰ ꓥ꓿ ꓟ-ꓕꓲ ꓕꓳ 6 ꓕꓱ 33 ꓝꓲꓸ ꓗꓪ ꓮ ꓡꓲ ꓐꓯˍ ꓐꓯ ꓕꓯ ꓠꓬ ꓖꓳ ꓡꓱ ꓥ ꓟꓲ ꓠꓴ ꓪꓽ ꓠꓽ ꓪꓴ-ꓢ ꓗꓴꓷꓼ ꓐꓰ ꓬꓲ ꓙꓵꓻ ꓫꓬꓻ ꓟ ꓔꓯ ꓧꓶꓸ ꓕꓯ ꓧꓪ꓿ ꓖꓳ ꓡꓱ ꓠꓬ ꓕꓱ ꓟꓬ ꓫꓵꓽ ꓟ ꓮꓽ ꓙꓵ ꓠꓴ ꓪꓽ ꓔꓯ ꓖꓶ ꓡ ꓥꓳ ꓐꓰ ꓕꓱ ꓡꓱ ꓐꓯ ꓔ ꓡꓳ ꓥ꓿ ꓖꓳ ꓡꓱ ꓠꓬꓲ ꓪꓴ-ꓢ ꓠꓲꓹ ꓡꓶꓽ ꓬꓲ ꓗꓴꓷꓼ ꓬꓲ ꓙꓵꓻ ꓫꓬꓻ ꓟ ꓔꓯ ꓣꓳ ꓧꓶꓸ ꓕꓯ ꓧꓪ ꓕꓯ ꓢꓲ ꓠꓬꓲ ꓣꓳ ꓔꓯ ꓣꓱꓽ ꓬꓰˍ ꓟ ꓗꓪ ꓬꓲ ꓡꓰ ꓖꓶ ꓡ ꓥꓳ ꓐꓰ ꓣꓳ ꓟ-ꓕꓲ ꓕꓳ 6 ꓕꓱ 33 ꓝꓲꓸ ꓗꓪ ꓕꓱ ꓡꓱ ꓟꓳꓻ ꓪ ꓓꓻ ꓟ ꓥ ꓡꓳ ꓥ꓿ ꓪꓴ-ꓢ ꓠꓲꓹ ꓡꓶꓽ ꓔꓯ ꓣꓳ ꓜꓽ ꓜꓲꓼ ꓢꓷꓸ ꓡꓰ ꓠꓹ ꓟ ꓠꓬ ꓮ ꓗꓪ ꓐꓰ ꓥ ꓡ ꓐꓯ ꓕꓯ ꓠꓬ ꓪꓴ-ꓢ ꓐꓯ ꓘꓶꓽ ꓗꓪ ꓐꓰ ꓥ ꓡꓳ ꓥ꓿ ꓪꓴ-ꓢ ꓐꓯ ꓘꓶꓽ ꓗꓪ ꓐꓰ ꓣꓳ ꓟꓽ ꓧꓪ ꓠꓬꓲ ꓟꓽ ꓟꓲ ꓠꓬꓲ ꓕꓯ ꓠꓬ ꓣꓳ ꓠꓬ ꓪꓴ-ꓢ ꓬꓲ ꓠꓲꓹ ꓡꓶꓽ ꓔꓯ ꓧꓪ ꓟꓽ ꓐ ꓡ ꓥ꓿ ꓖꓳ ꓡꓱ ꓢꓲ ꓠꓬꓲ ꓣꓳ ꓝꓮꓲ ꓠꓬ ꓮꓸ ꓫꓵ ꓥ ꓐꓯ ꓕꓯ ꓪꓴ-ꓢ ꓤ ꓠꓱ ꓕꓲ ꓣꓳ ꓠꓬ ꓥ ꓮ ꓕꓯꓽ ꓟꓲ ꓪꓴ-ꓢ ꓔꓯ ꓙꓻ ꓡꓯꓽ ꓘꓳˍ ꓟ ꓥ ꓠꓬ ꓝꓮꓲ ꓠꓬ ꓟꓴꓽ ꓖꓪ ꓕꓳ ꓶ 1 ꓕꓱ 2 ꓝꓲꓸ ꓗꓪ ꓐꓯ ꓔ ꓟ ꓡꓰ ꓐꓰ ꓬꓲ ꓐꓯ ꓘꓶꓽ ꓬꓲ ꓙꓵꓽ ꓗ ꓔꓯ ꓮ ꓕꓯꓽ ꓟꓲ ꓓꓴꓽ ꓙꓽ ꓖꓪ ꓠꓬꓲ ꓔꓬ ꓢꓴ ꓬꓰ ꓠ ꓗꓹ ꓡꓳ ꓥ꓿ ꓖꓳ ꓡꓱ ꓠꓬꓲ ꓔꓱ ꓗꓪ ꓔꓬ ꓢꓴ ꓮ ꓐꓽ ꓟ ꓣꓱꓽ ꓢꓴ ꓐꓴ ꓥ ꓮ ꓬꓲꓼ ꓠꓬꓲ ꓤ ꓮ ꓝꓲ ꓠꓬꓲ ꓟ ꓟꓸ ꓒ ꓟꓸ ꓟ ꓐꓴ ꓥ ꓟꓲ ꓣꓳ ꓠꓬ ꓮ ꓕꓯꓽ ꓟꓲ ꓪꓴ-ꓢ ꓐꓰ ꓙꓻ ꓡꓯꓽ ꓘꓳˍ ꓟ ꓗꓪ ꓪꓴ-ꓢ ꓐꓯ ꓘꓶꓽ ꓵˍ ꓟ ꓗꓪ ꓢꓯꓼ ꓕꓽ ꓐ ꓡꓰ ꓝꓲ ꓥ꓿ ꓮ ꓡꓲ ꓗꓹ ꓠꓬꓲ ꓐꓯ ꓕꓯ ꓣꓳ ꓢꓯꓼ ꓐ ꓡꓰ ꓕꓯ ꓠꓬ ꓣꓳ ꓔꓯ ꓐꓯ ꓔ ꓟ ꓡꓰ ꓐꓰ ꓢ-ꓓꓯ ꓠꓬ ꓡꓽ ꓢꓯꓹ ꓡꓰ ꓐꓰ ꓣꓳ ꓔꓯ ꓧꓪ ꓚꓳ ꓔꓬ ꓟ ꓔꓯ ꓣꓳ ꓫꓵꓽ ꓫꓬꓹ ꓕꓳ ꓶ ꓗꓪ ꓕꓱ ꓡꓱ ꓐꓯ ꓔ ꓟ ꓥ ꓡꓳ ꓥ꓿ ꓖꓳ ꓡꓱ ꓠꓬꓲ ꓣꓳ ꓠꓬ ꓢ-ꓓꓯ ꓪ ꓗꓪ ꓟꓽ ꓪꓴꓻ ꓡꓰ ꓠꓹ ꓟ ꓣꓳ ꓠꓬ ꓠꓲꓹ ꓪꓴꓽ ꓪꓴꓽ ꓡꓰ ꓢꓯꓼ ꓕꓴ ꓓꓴ ꓬꓰ ꓡꓯ ꓥ꓿ ꓖꓳ ꓕꓲ ꓢꓲ ꓡꓰ ꓪꓴ-ꓢ ꓠꓲꓹ ꓡꓶꓽ ꓮ ꓡꓲ ꓥ ꓟ ꓔꓯ ꓣꓳ ꓟꓬꓽ ꓠꓬꓲ ꓜꓽ ꓜꓲꓼ ꓡ ꓢꓲ ꓠꓬꓲ ꓣꓳ ꓠꓬ ꓪꓴ-ꓢ ꓠꓲꓹ ꓡꓶꓽ ꓠꓯꓸꓼ ꓗꓪ ꓢꓯꓸ ꓔꓬ ꓙꓳ ꓙꓳ ꓗꓴꓸ ꓢꓴ ꓕꓱ ꓡꓱ ꓒꓬꓱꓼ ꓡ ꓟ ꓥ ꓡꓳ ꓥ꓿ ꓥ ꓪ ꓕꓱ ꓟ ꓠꓬ ꓬꓲ ꓪꓴꓸ ꓕꓲ ꓕꓳꓼ ꓗꓪ ꓢꓯꓼ ꓖꓶ ꓗꓷ ꓟ ꓥ ꓡꓳ ꓥ꓿ ꓠꓬꓲ ꓕꓳ ꓕꓲ ꓕꓳꓼ ꓗꓪ ꓠꓬ ꓮꓸ ꓫꓵ ꓥ ꓐꓯ ꓕꓯ ꓠꓬ ꓠ ꓡꓳꓹ ꓒꓴꓽ ꓚꓴ ꓗꓴꓸ ꓢꓴ ꓬꓰ ꓠ ꓗꓹ ꓡꓳ ꓐꓰ ꓠꓬꓲ ꓕꓳ ꓕꓲ ꓕꓳ ꓗꓪ ꓕꓱ ꓡꓱ ꓖꓶ ꓔ ꓟ ꓥ ꓡꓳ ꓥ꓿ ꓮꓽ ꓢꓳ ꓣꓳ ꓢꓳ ꓣꓳ ꓗꓷ ꓟ ꓬꓲ ꓪꓴꓸ ꓕꓲ ꓕꓳ ꓗꓪ ꓪꓴ-ꓢ ꓠꓲꓹ ꓡꓶꓽ ꓔꓯ ꓢꓷꓸ ꓥ ꓟꓲ ꓣꓳ ꓟꓽ ꓠ ꓡꓳꓹ ꓟꓽ ꓒꓴꓽ ꓛꓳ ꓠꓬ ꓥ ꓪꓴ-ꓢ ꓤ ꓠꓱ ꓟꓽ ꓥ꓿ ꓮ ꓡꓲꓳ ꓐꓯ ꓠꓬ ꓥ ꓬꓳ-ꓦ ꓕꓳ ꓶ 14 ꓕꓱ 23 ꓝꓲꓸ ꓗꓪ ꓟꓲ ꓐꓯ ꓔ ꓡꓳ ꓥ꓿ ꓮꓽ ꓟ ꓥ ꓟꓲ ꓥꓪ ꓔꓯ ꓠꓲꓹ ꓠꓴ ꓠꓬ ꓙꓳ ꓥꓪ ꓐꓯ ꓘꓶꓽ ꓥꓪ ꓟꓸ ꓘꓶꓽ ꓔꓯ ꓒꓴꓽ ꓛꓳ ꓥꓳ꓿ ꓖꓳ ꓕꓯ ꓢꓲ ꓥꓪ ꓐꓹ ꓐ ꓟꓲ ꓬꓲ ꓔꓯ ꓠꓲꓹ ꓠꓴ ꓢꓲ ꓠꓬꓲ ꓥꓪ ꓠꓴꓽ ꓠꓬ ꓬꓲ ꓔꓯ ꓡ ꓢꓲ ꓠꓬꓲ ꓬꓯꓼ ꓐꓲꓽ ꓔꓬ ꓡ ꓥꓳ ꓐꓰ ꓕꓱ ꓡꓱ ꓐꓯ ꓔ ꓟ ꓥ ꓡꓳ ꓥ꓿ ꓖꓳ ꓡꓱ ꓠꓬꓲ ꓪꓴ-ꓢ ꓬꓲ ꓗꓴꓷꓼ ꓐꓰ ꓬꓲ ꓙꓵꓻ ꓫꓬ ꓟ ꓠꓬ ꓠ ꓡꓳꓹ ꓒꓴꓽ ꓛꓳ ꓢꓴ ꓐꓱ ꓶ ꓥ ꓡꓳ ꓥ꓿ ꓟꓽ ꓠ ꓡꓳꓹ ꓟꓽ ꓒꓴꓽ ꓛꓳ ꓢꓴ ꓐꓱ ꓶ ꓟꓽ ꓥ ꓐꓰ ꓕꓱ ꓡꓱ ꓡꓳ ꓣꓳ ꓡꓳꓸ ꓢꓷ ꓪ ꓓꓻ ꓟ ꓥ ꓡꓳ ꓥ꓿ ꓖꓳ ꓟ ꓑꓶꓸ ꓓꓴ ꓣꓳ ꓮꓽ ꓙꓵ ꓢꓴ ꓢꓷꓸ ꓟ ꓐꓰ ꓕꓲ ꓡꓰ ꓪ ꓔꓲ ꓢꓳ-ꓡꓳ ꓚ ꓟꓲꓽ ꓗꓪ ꓐꓰ ꓮ ꓔꓲ ꓤ ꓢꓳ ꓣꓳ ꓠꓲꓹ ꓫꓵˍ ꓟ ꓥ ꓡꓳ ꓥ꓿ ꓣꓳ ꓪ ꓔꓲ ꓢꓳ-ꓡꓳ ꓔꓯ ꓔꓱꓹ ꓠꓬꓲ ꓕꓯ ꓠꓬ ꓬꓲ ꓪꓴꓸ ꓕꓯ ꓪꓴ-ꓢ ꓐꓯ ꓘꓶ ꓔꓯ ꓬꓲ ꓠꓬ ꓠ ꓡꓳꓹ ꓟ ꓡꓰ ꓐꓰ ꓗꓹ ꓟꓲ ꓡꓳꓹ ꓬꓰ ꓗꓪ ꓛꓲ ꓟꓽ ꓠ ꓡꓳꓹ ꓟ ꓔꓯ ꓣꓳ ꓮꓽ ꓙꓵ ꓢꓴ ꓢꓷꓸ ꓟ ꓥ ꓡꓳ ꓥ꓿ ꓪ ꓔꓲ ꓢꓳ-ꓡꓳ ꓕꓱ ꓡꓱ ꓟꓽ ꓒꓴꓽ ꓛꓳˍ ꓟ ꓗꓪ ꓐꓰ ꓬꓲ ꓠꓬ ꓮꓸ ꓫꓵ ꓥ ꓐꓯ ꓕꓯ ꓙꓵꓽ ꓪ ꓟꓬꓱ ꓓꓳꓽ ꓪꓴ-ꓢ ꓬꓲ ꓦ ꓟꓲ ꓬꓲ ꓠꓯꓸꓼ ꓗꓪ ꓐꓰ ꓓꓳ ꓙꓰˍ ꓟ ꓔꓯ ꓕꓱ ꓡꓱ ꓣꓳ ꓡꓳꓸ ꓟꓳ ꓪ ꓓ ꓥ꓿ ꓖꓳ ꓡꓱ ꓢꓲ ꓠꓬꓲ ꓓꓳ ꓙꓰ ꓢꓲ ꓠꓬꓲ ꓪ ꓔꓲ ꓓ-ꓪꓴ ꓠꓯꓸꓼ ꓗꓪ ꓔꓬ ꓬꓰˍ ꓟ ꓔꓯ ꓟꓲ ꓣꓳ ꓕꓱ ꓡꓱ ꓡꓳꓸ ꓟꓳ ꓪ ꓓ ꓡꓳ ꓥ꓿ 1 ꓢ-ꓟꓴ-ꓬꓲ ꓕꓳ ꓶ 16 ꓕꓱ 13 14 ꓝꓲꓸ ꓗꓪ ꓣꓳ ꓵ ꓠꓬꓲ ꓕꓯ ꓗꓪ ꓡꓳꓸ ꓟꓳˍ ꓟ ꓥ ꓡꓳ ꓥ꓿ ꓖꓳ ꓟ ꓑꓶꓸ ꓓꓴ ꓮ ꓟꓶ ꓣꓳ ꓪꓴ-ꓢ ꓤ ꓠꓱ ꓐꓯ ꓢꓲ ꓠꓬꓲ ꓣꓳ ꓠꓬ ꓪꓴ-ꓢ ꓠꓲꓹ ꓡꓶꓽ ꓠꓯꓸꓼ ꓗꓪ ꓟꓽ ꓢꓯꓸ ꓔꓬ ꓪꓴ-ꓢ ꓐꓯ ꓘꓶꓽ ꓔꓯ ꓟꓽ ꓠ ꓡꓳꓹ ꓟꓽ ꓒꓴꓽ ꓛꓳˍ ꓕꓯ ꓠꓬ ꓪ ꓔꓲ ꓢꓳ-ꓡꓳˍ ꓡꓰ ꓐꓰ ꓗꓷ ꓡꓰ ꓗꓪ ꓟ ꓔꓯ ꓣꓳ ꓕꓱ ꓗꓪ ꓐꓰ ꓡꓳꓸ ꓟꓳ ꓪ ꓓ ꓥ꓿ ꓣꓳ ꓪ ꓔꓲ ꓢꓳ-ꓡꓳˍ ꓐꓰ ꓗꓷ ꓡꓰ ꓕꓯ ꓠꓬ ꓣꓳ ꓠꓯꓸꓼ ꓗꓪ ꓠꓬ ꓥꓳ ꓡꓳꓸ ꓓꓴ ꓟꓽ ꓙꓳ ꓕꓱ ꓡꓰ ꓗꓷ ꓡꓰˍ ꓟ ꓥ ꓡꓳ ꓥ꓿ ꓖꓳ ꓡꓱ ꓠꓬꓲ ꓪꓴ-ꓢ ꓠꓲꓹ ꓡꓶꓽ ꓔꓯ ꓢꓷꓸ ꓢꓲ ꓠ ꓡꓳꓹ ꓒꓴꓽ ꓚꓴ ꓗꓴꓸ ꓢꓴ ꓓ-ꓪꓵ ꓡꓰ ꓐꓰ ꓣꓳ ꓬꓰ ꓕꓯ ꓠꓬ ꓣꓳ ꓠꓬ ꓧꓪꓸ ꓡꓰˍ ꓟ ꓕꓱ ꓡꓱ ꓟꓶˍ ꓟ ꓥ ꓡꓳ ꓥ꓿ ꓖꓳ ꓡꓱ ꓠꓬꓲ ꓤ ꓠꓱ ꓐꓯˍ ꓟ ꓠꓬ ꓮꓽ ꓐꓽ ꓮ ꓟ ꓐꓯ ꓘꓶꓽ ꓟꓸ ꓘꓶꓽ ꓠꓯꓸꓼ ꓗꓪ ꓠꓻ ꓡꓳꓸ ꓒꓴꓽ ꓞꓳꓹ ꓟ ꓡꓰ ꓐꓰ ꓥ꓿ ꓪꓴ-ꓢ ꓤ ꓠꓱ ꓕꓲ ꓣꓳ ꓐꓯˍ ꓟ ꓠꓬ ꓪꓴ-ꓢ ꓟꓸ ꓘꓶꓽ ꓐꓯ ꓘꓶꓽ ꓔꓯ ꓠꓻ ꓡꓳꓸ ꓒꓴꓽ ꓞꓳ ꓢꓴ ꓬꓰ ꓠ ꓗꓹ ꓟ ꓔꓯ ꓣꓳ ꓕꓱ ꓡꓱ ꓢꓳ ꓣꓳ ꓟꓶˍ ꓟ ꓥ ꓡꓳ ꓥ꓿ ꓖꓳ ꓕꓯ ꓢꓲˍ ꓡꓰ ꓥ ꓣꓳ ꓣꓱꓽ ꓬꓰˍ ꓟ ꓔꓯ ꓪꓴ-ꓢ ꓡꓰ ꓕꓱ ꓡꓱ ꓡꓴꓽ ꓖꓶ ꓔ ꓡꓴꓽ ꓖꓶ ꓡ ꓔ ꓙ ꓖꓶ ꓡ ꓟ ꓔꓯ ꓣꓳ ꓕꓱ ꓡꓱ ꓢꓳ ꓣꓳ ꓟꓶˍ ꓟ ꓥ ꓡꓳ ꓥ꓿ ꓖꓳ ꓡꓱ ꓠꓬꓲ ꓟꓲ ꓟꓲ ꓕꓱ ꓡꓱ ꓪꓴ-ꓢ ꓐꓯ ꓘꓶꓽ ꓓꓴ ꓓꓴ ꓤ ꓗꓪ ꓐꓰ ꓕꓱ ꓡꓱ ꓢꓳ ꓣꓳ ꓗꓷ ꓟ ꓠꓬ ꓬꓲ ꓪꓴꓸ ꓕꓲ ꓕꓳ ꓗꓪ ꓠꓬ ꓪꓴ-ꓢ ꓠꓲꓹ ꓡꓶꓽ ꓔꓯ ꓧꓪ ꓠ ꓗꓹ ꓡꓳ꓿ ꓠꓬꓲ ꓕꓳ ꓕꓲ ꓕꓳ ꓗꓪ ꓠꓬ ꓠꓻ ꓡꓳꓸ ꓒꓴꓽ ꓞꓳ ꓗꓴꓸ ꓢꓴ ꓬꓰ ꓠ ꓗꓹ ꓡꓳ ꓐꓯ ꓢꓲ ꓠꓬꓲ ꓢꓯꓼ ꓖꓶ ꓠꓲꓹ ꓫꓵˍ ꓟ ꓥ ꓡꓳ ꓥ꓿ ꓬꓲ ꓟꓶꓽ ꓗꓪ ꓠꓬ ꓣꓳ ꓝꓲ ꓓꓴ ꓒꓳ-ꓡꓳ ꓡꓰ ꓐꓳ ꓔ ꓟ ꓠꓯꓸ ꓘꓴꓽ ꓗꓪ ꓐꓰ ꓣꓳ-ꓟ ꓕꓳ ꓶ 14 ꓕꓱ 7 ꓝꓲꓸ ꓗꓪ ꓐꓰ 8 ꓝꓲꓸ ꓗꓪ ꓐꓰ ꓵ ꓢꓲ ꓠꓬꓲ ꓬꓲ ꓟꓶꓽ ꓢꓰꓺ ꓥꓳ ꓥ꓿ ꓣꓳ-ꓟ ꓕꓳ ꓶ 14 ꓕꓱ 7 ꓝꓲꓸ 8 ꓝꓲꓸ꓾ ꓣꓳ-ꓟ ꓕꓳ ꓶ 14 ꓕꓱ 7 ꓝꓲꓸ 8 ꓝꓲꓸ ꓗꓪ ꓮ ꓡꓲꓳ ꓐꓯ ꓠꓬ ꓣꓳ ꓮꓽ ꓟ ꓥ ꓟꓲ ꓚꓲ ꓛꓬ ꓐꓱ ꓶ ꓢꓯꓸ ꓔꓬ ꓟ ꓟꓽ ꓥ꓿ ꓣꓳ ꓮꓽ ꓟ ꓟꓲ ꓚꓲ ꓛꓬ ꓐꓱ ꓶ ꓫꓵꓻ ꓟ ꓟꓽ ꓥ꓿ ꓮ ꓡꓲꓳ ꓐꓯ ꓠꓬ ꓣꓳ ꓢꓯꓸ ꓔꓬ ꓐꓷˍ ꓠꓬ ꓢꓲ ꓒꓽ ꓐꓱ ꓶ ꓢꓯꓸ ꓔꓬ ꓟ ꓥ ꓡꓳ꓿ ꓖꓳ ꓡꓱ ꓢꓲ ꓣꓳ ꓫꓵꓻ ꓐꓷˍ ꓟꓲ ꓢꓲ ꓒꓽ ꓐꓱ ꓶ ꓫꓵꓻ ꓟ ꓥ ꓡꓳ꓿ ꓖꓳ ꓡꓱ ꓠꓬꓲ ꓫꓵꓻˍ ꓟꓲ ꓢꓯꓸˍ ꓟꓲ ꓣꓳ ꓠꓽ ꓢꓲ ꓒꓽ ꓔꓯꓹ ꓟ ꓥ ꓡꓳ ꓐꓰ ꓕꓱ ꓡꓱ ꓐꓯ ꓔ ꓡꓳ ꓥ꓿ ꓖꓳ ꓡꓱ ꓠꓬꓲ ꓕꓱ ꓗꓪ ꓣꓳ ꓑ ꓙꓽ ꓗꓷ ꓟ ꓡꓰ ꓐꓰ ꓣꓳ ꓠꓬ ꓪꓴ-ꓢ ꓤ ꓠꓱ ꓕꓲ ꓣꓳ ꓥ ꓕꓯ ꓠꓬ ꓢꓲ ꓒꓽ ꓐꓱ ꓶ ꓢꓯꓸ ꓔꓬ ꓠꓹ ꓟ ꓣꓳ ꓠꓬ ꓠꓲꓹ ꓪꓴꓽ ꓪ ꓡꓰ ꓢꓯꓼ ꓕꓴ ꓠ ꓗꓹ ꓟ ꓔꓯ ꓣꓳ ꓡꓳꓸ ꓟꓳˍ ꓟ ꓥ ꓡꓳ ꓥ꓿ ꓖꓳ ꓡꓱ ꓠꓬꓲ ꓑ ꓙꓽ ꓢꓴ ꓮꓽ ꓙꓵ ꓕꓲ ꓢꓲ ꓗꓪ ꓪꓴ-ꓢ ꓡꓰ ꓥꓳꓽ ꓓꓻ ꓟ ꓙꓱꓽ ꓖꓶ ꓝꓲ ꓐꓰ ꓢꓲ ꓠꓲ ꓕꓲ ꓗꓪ ꓛꓲ ꓡꓰ ꓠꓹ ꓥꓳ ꓐꓯ ꓓꓴ ꓟ ꓮꓽ ꓘꓶꓻ ꓫꓸ ꓟꓳ ꓪ꓿